ꓣꓳ ꓠꓬ ꓢꓯꓸ ꓔꓬ ꓢꓰꓽ ꓡꓳ꓿ ꓮ ꓟꓯ꓿ ꓪꓴ-ꓢ ꓔꓯ ꓫꓸ ꓟꓳ꓿ ꓖꓰ ꓢꓴ ꓠꓬ ꓟꓳꓻ ꓪ ꓟꓽ ꓓ ꓟꓽ ꓥ꓿ ꓮ ꓡꓲ ꓠꓬꓲ ꓣꓳ ꓢꓯꓸ ꓔꓬ ꓟꓽ ꓑꓶꓸ ꓓꓴ ꓪꓴ-ꓢ ꓔꓯ ꓮꓽ ꓘꓶꓸ ꓫꓸ ꓟꓳ ꓪ꓿ ꓮ ꓕꓯ ꓟꓲ ꓟꓲ ꓕꓲ ꓗꓪ ꓜꓲꓽ ꓓꓴ ꓕꓲ ꓟ ꓒꓬꓱꓼ ꓡ ꓠꓹ ꓟ ꓐꓱ ꓶ ꓗꓳꓸ ꓕ ꓑꓳꓸ ꓡꓰ ꓗꓪ ꓙꓱ ꓙ ꓢꓴ ꓬꓲ ꓚꓱꓹ ꓧꓪ ꓙ ꓢꓴ ꓕꓲ ꓗꓪ ꓙꓽ ꓖꓶ ꓢꓴ ꓟꓽ ꓥ꓿ ꓮꓽ ꓙꓵ ꓢꓴ ꓔꓯ ꓥ ꓟꓲ ꓡꓰ ꓮꓽ ꓘꓶꓸ ꓫꓸ ꓟꓳ ꓪ꓿ ꓣꓳ ꓠꓲꓹ ꓠꓵ ꓟ ꓟꓸ ꓟ ꓬꓲ ꓥ ꓟꓲ ꓧꓪꓽ ꓗꓴ ꓓꓵꓽ ꓡꓳꓹ ꓬꓰ ꓟ ꓑꓶꓸ ꓓꓴ ꓮꓽ ꓢꓴ ꓐꓯ ꓟ ꓫꓵ ꓣꓳ ꓕꓲ ꓗꓪ ꓟꓳꓸ ꓩꓯ-ꓟꓲ-ꓡꓲ ꓗꓷ ꓮꓽ ꓘꓶꓸ ꓕꓲ ꓡꓰ ꓔꓬ ꓟ ꓑꓶꓸ ꓓꓴ ꓟꓽ ꓥ꓿ ꓣꓳ ꓜꓲꓽ ꓢꓲ ꓠꓲ ꓕꓲ ꓡꓰ ꓗꓸ ꓠꓯꓸ ꓢꓲ ꓗꓪ ꓔꓬ ꓢꓴ ꓐꓱ ꓶ ꓮ ꓡꓲ ꓪꓽ ꓘꓴ ꓜꓲ ꓓꓴ ꓠꓬꓲꓸ ꓠꓬꓲꓸ ꓤ ꓕꓲ ꓟ ꓮ ꓡꓲ ꓬꓰ ꓠꓬ ꓙꓽ ꓥꓳ ꓙꓽ ꓟꓶ ꓢꓲ ꓠꓲ ꓮꓽ ꓙꓵ ꓢꓴ ꓕꓲ ꓡꓰ ꓗꓪ ꓙꓱ ꓪꓽ ꓧꓳ ꓢꓲ ꓠꓲ ꓒꓬꓱꓼ ꓡꓳ ꓫꓵꓽ ꓥꓳ ꓥ꓿ ꓮ ꓕꓯ ꓕꓲ ꓗꓪ ꓕꓲ ꓫꓵꓽ ꓕꓲ ꓫꓵꓽ ꓒꓬꓱꓼ ꓡ ꓢꓴ ꓮꓽ ꓙꓵ ꓔ ꓙ ꓢꓴ ꓮꓽ ꓙꓵ ꓢꓴ ꓔꓯ ꓥ ꓟꓬꓽ ꓘꓶꓸ ꓫꓸ ꓟꓳ ꓪ ꓐꓯ ꓓꓴ ꓟ ꓠꓯ꓿ ꓮ ꓕꓯ ꓟꓸ ꓟ ꓡꓳꓹ ꓬꓰ ꓑꓶꓸ ꓓꓴ ꓕꓲ ꓗꓪ ꓣꓳ ꓟꓸ ꓒ ꓐꓴ ꓗꓪ ꓚꓳꓸ ꓥ ꓟꓲ ꓕꓲ ꓡꓰ ꓮꓽ ꓟꓯꓹ ꓫꓵ ꓣꓳ ꓑ ꓙꓽ ꓟꓶ ꓡꓰ ꓟ ꓥ꓿ ꓣꓳ ꓔꓯ ꓢꓳ ꓓꓴ ꓪꓴꓸ ꓡꓰ ꓬꓲ ꓗꓪ ꓐꓰ ꓣꓳ ꓐꓱ ꓶ ꓔꓯ ꓢꓳ ꓓꓴ ꓡꓰ ꓙꓳˍ ꓥ ꓐꓯ ꓓꓴ ꓟ ꓠꓯ꓿ ꓮ ꓕꓯ ꓠꓬ ꓥꓪ ꓠꓴꓽ ꓚꓲ ꓛꓬ ꓗꓪ ꓚꓳꓸ ꓥ ꓟꓲ ꓡꓰ ꓟꓸ ꓟ ꓔꓯ ꓠꓲꓽ ꓮꓽ ꓘꓶꓸ ꓔꓲ ꓠꓲꓽ ꓟꓽ ꓜꓲꓼ ꓧꓳ ꓡ ꓟꓽ ꓥ꓿ ꓮ ꓔ ꓐꓯ ꓬꓲ ꓠꓲꓽ ꓧꓪꓽ ꓒꓴ ꓟꓵꓽ ꓗꓪ ꓢꓲ ꓔꓬ ꓮ ꓕꓯ ꓔꓲ ꓗꓪ ꓶ ꓕꓲ ꓧꓪꓹ ꓧꓪ ꓠꓬꓲ ꓡꓰ ꓕꓲ ꓧꓪꓹ ꓠꓬꓲ ꓡ ꓧꓪ ꓛꓬ ꓕꓲ ꓕꓳ ꓥꓳ ꓔꓯ ꓗꓪ ꓕꓲ ꓝꓲꓸ ꓡꓰ ꓠꓬꓲ ꓡ꓿ ꓮ ꓕꓯ ꓠꓬ ꓟꓸ ꓒ ꓬꓳ-ꓢꓲ ꓔꓯ ꓢꓲ ꓠꓲꓽ ꓟꓽ ꓠꓽ ꓠꓽ ꓜꓲꓼ ꓧꓳ ꓥꓳ ꓟꓽ ꓥ꓿ ꓬꓲ ꓡ ꓐ ꓡ ꓕ ꓑꓳꓸ ꓠꓽ ꓠꓲꓹ ꓡꓰ ꓡ ꓢꓲ ꓕꓲ ꓗꓪ ꓥꓪ ꓠꓴꓽ ꓦꓲ ꓗꓪ ꓡꓰ ꓔ ꓗꓽ ꓡ ꓟꓽ ꓥ꓿ ꓮ ꓕꓯ ꓪꓴ-ꓢ ꓟꓲꓽ ꓖꓶ ꓡꓰ ꓕꓲ ꓓꓶꓽ ꓬꓲ ꓪ ꓪꓴꓸ ꓡꓰ ꓗꓹ ꓫꓵꓽ꓿ ꓮ ꓕꓯ ꓟ ꓗꓪ ꓟꓸ ꓟ ꓡꓳꓹ ꓬꓰ ꓗꓪ ꓐꓰ ꓪꓴꓸ ꓡꓰ ꓣꓳ ꓢꓳ ꓟꓶ ꓓꓴ ꓠꓬ ꓮꓽ ꓢꓳ ꓐꓯ ꓟ ꓫꓵ ꓞꓳ ꓡꓯꓸ ꓦꓬꓼ ꓠꓬꓲ ꓗꓪ ꓚꓪ ꓡꓰ ꓟꓽ ꓥ꓿ ꓬꓲ ꓪꓽ ꓡꓯꓼ ꓒꓯꓹ ꓝꓸ ꓗꓷ ꓗꓸ ꓠꓯꓸ ꓕꓽ ꓠꓬ ꓡꓳꓽ ꓟꓲꓽ ꓟꓵꓽ ꓗꓪ ꓮꓽ ꓘꓶꓸ ꓫꓸ ꓟ ꓗꓪ ꓕꓱ ꓡꓰ ꓡ ꓢꓲ ꓠꓲ ꓪꓴ-ꓢ ꓟꓲꓽ ꓬꓰ ꓡ ꓟꓽ ꓥ꓿ ꓚꓵ ꓚꓵ ꓐꓯ ꓕꓽ ꓠꓬ ꓧꓪꓽ ꓒꓴ ꓟꓵꓽ ꓗꓪ ꓠꓬ ꓮꓽ ꓘꓶꓸ ꓢꓲ ꓐꓯ ꓢꓲ ꓐꓯ ꓟꓽ ꓥ꓿ ꓗꓹ ꓛꓲ ꓛꓲ ꓔ ꓪꓴꓸ ꓔ ꓟ ꓑꓶꓸ ꓓꓴ ꓕꓲ ꓫꓵꓽ ꓫꓸ ꓟ ꓟꓵꓽ ꓗꓪ ꓠꓬ ꓡꓲ ꓛꓲ ꓟꓲ ꓟꓽ ꓥ꓿ ꓪꓽ ꓚꓴ ꓦꓲ ꓤ ꓕꓲ ꓫꓵꓽ ꓗꓪ ꓔꓬ ꓠꓹ ꓟ ꓠꓬ ꓢꓳꓹ ꓫꓵꓽ ꓠꓬ ꓟꓽ ꓥ ꓐꓱ ꓫꓬ ꓠꓯ ꓪꓴꓸ ꓡꓰ ꓖꓶ ꓠꓲꓹ ꓬꓲ ꓠꓽ ꓪꓴ-ꓢ ꓔꓯ ꓠꓲꓹ ꓠꓵ ꓟ ꓑꓶꓸ ꓓꓴ ꓟꓽ ꓥ꓿ ꓪꓴꓸ ꓡꓰ ꓟꓸ ꓒ ꓬꓳ-ꓢꓲ ꓔ ꓕꓲ ꓓꓶꓽ ꓪꓴꓸ ꓡꓰ ꓪꓴ-ꓢ ꓟꓲꓽ ꓗꓪ ꓕꓱ ꓡꓰ ꓮꓽ ꓘꓶꓸ ꓢꓯꓼ ꓕꓵꓼ ꓢꓲ ꓣꓳ ꓡꓲ ꓢꓴ ꓣꓳ ꓪꓽ ꓗꓳ ꓡꓳ ꓗꓪ ꓟꓽ ꓥ꓿ ꓮꓽ ꓟꓬꓹ ꓫꓵꓽ ꓕꓱ ꓡꓰ ꓬꓲ ꓫꓵꓸ ꓟ ꓫꓵꓸ ꓦꓲ ꓡ ꓪ ꓐꓱ ꓫꓬ ꓠꓯ ꓟꓽ ꓥ꓿ ꓪ ꓔ ꓪꓴꓸ ꓡꓰ ꓮꓽ ꓢꓳ ꓟꓸ ꓒ ꓐꓴ ꓐꓯ ꓗꓳꓸ ꓡ ꓟ ꓐꓰ ꓕꓲ ꓡꓰ ꓬꓲ ꓠꓬ ꓟꓸ ꓒ ꓬꓳ-ꓢꓲ ꓔꓯ ꓡꓰ ꓮꓽ ꓘꓶꓸ ꓔꓳꓹ ꓙ ꓟ ꓗꓯꓸ ꓢꓲ ꓗꓪ ꓚꓳ ꓡꓰ ꓪꓽ ꓘꓴ ꓙ ꓟꓽ ꓥ꓿ ꓬꓲ ꓚꓱꓹ ꓪꓴꓸ ꓡꓰ ꓟꓳꓸ ꓙ ꓖꓪ ꓙꓱ ꓙ ꓪꓴꓸ ꓡꓰ ꓬꓰ ꓢꓴ ꓕꓲ ꓣꓳ ꓥ ꓐꓯ ꓓꓴ ꓟ ꓪꓴꓸ ꓡꓰ ꓚꓬ ꓪ꓿ ꓮ ꓕꓽ ꓠꓬꓲꓸ ꓠꓬꓲ ꓣꓳ ꓪꓴ-ꓢ ꓟꓲꓽ ꓬꓰ ꓢꓴ ꓦꓲ ꓢꓲ ꓒꓽ ꓦꓲ ꓢꓲ ꓟ ꓐꓴ ꓥ ꓟꓲ ꓬꓲ ꓗꓪ ꓐꓰ ꓡꓰ ꓮꓽ ꓘꓶꓸ ꓔꓯ ꓢꓳ ꓓꓴ ꓙꓳˍ ꓟ ꓥ꓿ ꓣꓳ ꓪꓴ-ꓢ ꓟꓲꓽ ꓬꓰˍ ꓟ ꓗꓪ ꓠꓲꓹ ꓟ ꓕꓽ ꓙꓬ ꓣꓳ ꓕꓲ ꓧꓪꓹ ꓧꓪ ꓠꓯ ꓣꓳ ꓧꓪꓽ ꓗꓴ ꓓꓵ ꓕꓲ ꓒꓳꓹ ꓗꓪ ꓡꓰ ꓓꓵꓽ ꓙꓽ ꓡꓳ ꓬꓰ ꓠꓯ ꓪꓴ-ꓢ ꓐꓯ ꓘꓶꓽ ꓪ ꓔꓯ ꓟꓲ ꓬꓰ ꓧꓪꓽ ꓗꓴ ꓓꓵ ꓕꓲ ꓒꓳꓹ ꓟ ꓔꓯ ꓮ ꓡꓲ ꓓꓵꓽ ꓙꓽ ꓗꓷ ꓕꓽ ꓠꓬ ꓦꓲ ꓢꓲ ꓒꓽ ꓦꓲ ꓢꓲ ꓟ ꓖꓶ ꓡꓰ ꓐꓯ ꓧꓳꓽ ꓓꓴ ꓪꓴꓸ ꓡꓰ ꓙꓳ ꓡꓳ ꓫꓬꓼ ꓠꓯ꓿ ꓪꓴꓸ ꓡꓰ ꓥ ꓟꓲ ꓣꓳ ꓪꓴ-ꓢ ꓐꓯ ꓘꓶꓽ ꓕꓱ ꓟ ꓔꓯ ꓗꓽ ꓙꓽ ꓜꓽ ꓟ ꓐꓯ ꓠꓲ ꓣꓳ ꓦꓲ ꓢꓲ ꓒꓽ ꓪꓴ-ꓢ ꓟꓲꓽ ꓬꓰˍ ꓟ ꓗꓪ ꓠꓲ ꓮꓽ ꓘꓶꓸ ꓡꓰ ꓔꓳꓹ ꓙ ꓙꓲꓽ ꓙꓳˍ ꓐꓷ ꓐꓯ ꓓꓴ ꓟ ꓠꓯꓸ ꓥ꓿ ꓪꓴꓸ ꓡꓰ ꓚꓽ ꓪ ꓟ ꓕꓽ ꓠꓬ ꓟꓴꓽ ꓖꓪꓽ ꓢꓯꓼ ꓕꓲ ꓫꓵꓽ ꓔꓯ ꓟꓳꓸ ꓗꓪ ꓥ ꓟꓲ ꓪꓴꓸ ꓡꓰ ꓥꓳ ꓥ꓿ ꓕꓳ ꓥꓳ ꓔꓯ ꓗꓪ ꓕꓲ ꓧꓪꓹ ꓙꓳˍ ꓕꓯ ꓟꓴꓽ ꓖꓪꓽ ꓖꓪ ꓡ ꓕꓽ ꓮ ꓗꓪ ꓟꓸ ꓒ ꓘꓰ ꓤ ꓠꓱ ꓮ ꓓꓶ ꓥ ꓢꓲ ꓕꓲ ꓠꓶ ꓮ ꓔ ꓞꓲ ꓗꓪ ꓛꓬ ꓮ ꓒꓴ ꓢꓲ ꓥ ꓬꓲ ꓡꓰ ꓫꓵꓸ ꓣꓳ ꓗꓪ ꓮ ꓔ ꓪ ꓕꓽ ꓬꓲ ꓡꓰ ꓐꓲ ꓠꓴ ꓕꓲ ꓡꓯꓼ ꓒꓴ ꓢꓲ ꓖꓪ ꓡꓳ ꓬꓰ ꓠꓯ ꓟꓴꓽ ꓖꓪꓽ ꓖꓪ ꓕꓽ ꓮꓽ ꓢꓳ ꓐꓯ ꓪ ꓫꓵ ꓦꓲ ꓟ ꓗꓪ ꓙꓳ ꓕꓲ ꓙꓳ ꓡꓰ ꓖꓪ ꓪꓰ ꓪꓰ ꓩꓴ ꓡ ꓕꓽ ꓤ ꓠꓱ ꓡꓰ ꓫꓵꓸ ꓔꓶ ꓬꓰ ꓗꓪ ꓛꓲ ꓪꓴꓸ ꓡꓰ ꓗꓷ ꓡ ꓪ ꓫꓵ ꓥ꓿ ꓮ ꓔ ꓠꓲ ꓪꓴꓸ ꓟ ꓖꓶ ꓪꓴ-ꓢ ꓡꓯꓼ ꓫꓴ ꓥꓳ ꓥ꓿ ꓬꓲ ꓔꓯ ꓪꓴ-ꓢ ꓡꓯꓼ ꓫꓴ ꓖꓶ ꓔ ꓟ ꓑꓶꓸ ꓓꓴ ꓬꓲ ꓖꓶ ꓪꓴꓸ ꓡꓰ ꓪꓴ-ꓢ ꓡꓯꓼ ꓫꓴ ꓖꓶˍ ꓟ ꓗꓪ ꓠꓲꓹ ꓡꓱꓻ ꓡꓱ ꓪꓴꓸ ꓡꓰ ꓬꓰ ꓐ ꓡ꓿ ꓮ ꓕꓽ ꓠꓬ ꓟꓸ ꓒ ꓬꓳ-ꓢꓷ ꓤ ꓝꓲ ꓢꓲ ꓠꓲ ꓥ ꓠꓴ ꓠꓬ ꓪꓴꓸ ꓡꓰ ꓟꓽ ꓠꓽ ꓟꓽ ꓠꓽ ꓬꓲ ꓡ ꓐ ꓡ ꓕ ꓑꓳꓸ ꓠꓬꓲ ꓪꓴꓸ ꓡꓰ ꓡ ꓢꓲ ꓠꓲ ꓥ ꓠꓴ ꓦꓲ ꓗꓪ ꓔ ꓡ ꓥꓶ ꓫꓵ ꓟꓳꓻ ꓓꓳ ꓖꓶ ꓟꓽ ꓙꓳˍ ꓥ ꓢꓯꓼ ꓗꓷ ꓫꓵꓸ ꓔꓳ ꓫꓵ꓿ ꓮ ꓕꓽ ꓢꓯꓼ ꓗꓷ ꓟ ꓠꓲ ꓤ ꓟꓸ ꓒ ꓐꓹ ꓐꓲ ꓖꓶ ꓕꓲ ꓧꓪ ꓟꓳꓻ ꓐ ꓗꓪ ꓮ ꓔ ꓕꓽ ꓕꓯ ꓒ ꓕꓯ ꓟ ꓖꓶ ꓥ ꓠꓴ ꓢꓯꓼ ꓗꓷ ꓫꓵꓸ ꓙꓳˍ ꓕꓽ ꓥ ꓬꓲ ꓠꓯ ꓦꓲ ꓟ ꓖꓶ ꓔꓲ ꓕꓲ ꓪꓴꓻ ꓔꓳ ꓬꓰ ꓗꓪ ꓗꓷ ꓠꓯ ꓢ ꓜꓶꓽ ꓙꓳˍ ꓕꓽ ꓕꓯ ꓟ ꓔꓳ ꓡꓰ ꓔꓯ ꓛꓳꓽ ꓩꓴ ꓡ ꓗꓪ ꓮ ꓕꓽ ꓢꓯꓼ ꓗꓷ ꓟ ꓐꓯ ꓕꓲ ꓠꓶ ꓮ ꓕꓽ ꓥꓪ ꓖꓶ ꓐꓯ ꓖꓴ ꓫꓵ ꓮ ꓐꓶ ꓟꓸ ꓒ ꓖꓶ ꓕꓲ ꓗꓪ ꓠꓽ ꓬꓲꓼ ꓐꓴ ꓚ ꓖꓶ ꓬꓲ ꓔꓯ ꓕꓲ ꓗꓹ ꓔ ꓡꓰ ꓕꓲ ꓗꓪ ꓦꓲ ꓖꓶ ꓮꓽ ꓘꓶꓸ ꓙꓲ ꓫꓵ ꓢꓲ ꓑꓯ ꓫꓬ ꓕꓲ ꓡꓰ ꓬꓲ ꓔꓯ ꓕꓲ ꓗꓹ ꓙꓳˍ ꓥ ꓕꓽ ꓮ ꓣꓳ ꓠꓽ ꓪꓴ-ꓢ ꓟꓲꓽ ꓗꓪ ꓮꓽ ꓘꓶꓸ ꓖꓪ ꓙꓱꓽ ꓧꓳꓽ ꓠꓽ ꓔ ꓥ ꓐꓯ ꓢꓲ ꓠꓲ ꓬꓲ ꓠꓲ ꓥꓪ ꓦꓬꓼ ꓗꓪ ꓤꓲ ꓔꓲ ꓡꓰ ꓡꓳ ꓫꓬꓼ ꓠꓯ ꓮ ꓕꓽ ꓬꓲ ꓪꓽ ꓚ ꓚꓳ ꓡꓰ ꓔꓯ ꓢꓳ ꓓꓴ ꓖꓳ ꓡꓯ ꓮꓽ ꓘꓶꓸ ꓙꓳˍ ꓪ ꓔ ꓠꓲ ꓝꓮꓲ ꓕꓲ ꓘꓶꓽ ꓓꓵꓽ ꓙ ꓛꓲ ꓡ ꓓꓴ ꓟ ꓠꓲ ꓧꓪꓽ ꓒꓴ ꓟꓵꓽ ꓗꓪ ꓥ ꓠꓴꓽ ꓖꓶ ꓕꓲ ꓧꓪꓹ ꓤ ꓡꓰ ꓕꓲ ꓑꓹ ꓤ ꓖꓰ ꓗꓹ ꓗꓹ ꓣꓳ ꓟ ꓥ꓿ ꓮ ꓕꓯ ꓪꓽ ꓔꓬ ꓖꓴ ꓖꓶ ꓠꓲ ꓦꓲ ꓕꓱ ꓟ ꓥ ꓠꓴꓽ ꓦꓲ ꓥꓴ ꓐꓱ ꓫꓵꓽ ꓖꓶ ꓟꓽ ꓙꓳ ꓐ ꓟ ꓥ꓿ ꓪꓴꓸ ꓡꓰ ꓮ ꓕꓯ ꓦꓲ ꓤ ꓥꓪ ꓢꓲ ꓢꓲ ꓪꓴꓸ ꓡꓰ ꓠꓬꓹ ꓐ ꓪ ꓕꓯ ꓪꓴꓸ ꓡꓰ ꓐꓯ ꓮ ꓕꓯ ꓠꓲ ꓮ ꓟꓸ ꓒ ꓗꓷ ꓠꓴ ꓦꓲ ꓦ ꓓꓴꓽ ꓕꓲ ꓟ ꓤ ꓖꓴ ꓟꓽ ꓙꓳ ꓡꓰ ꓥ ꓕꓯ ꓣꓳ ꓦ ꓓꓴꓽ ꓠꓽ ꓮ ꓡꓯ ꓕꓲ ꓑꓯꓸ ꓐꓶꓽ ꓐꓰ ꓠꓬꓲꓽ ꓑꓯꓸ ꓠꓬꓲꓽ ꓑꓯꓸ ꓟ ꓕꓲ ꓟꓽ ꓐꓱ ꓙꓽ ꓠꓲ ꓪꓴꓸ ꓟ ꓠꓬ ꓣꓳ ꓫꓵꓻ ꓕꓽ ꓔꓱꓹ ꓓꓴ ꓟ ꓦ ꓓꓴꓽ ꓠꓽ ꓪꓴꓸ ꓡꓯꓼ ꓔꓲ ꓟꓶꓽ ꓥꓳ ꓐꓱ ꓙꓽ ꓠꓯ ꓮ ꓔ ꓠꓲ ꓕꓲ ꓧꓪꓹ ꓗꓪ ꓙꓳ ꓖꓶ ꓣꓳ ꓮꓽ ꓘꓶꓸ ꓡꓰ ꓔꓯ ꓢꓳ ꓓꓴ ꓙꓳ꓿ ꓬꓲ ꓪꓽ ꓠꓬꓲ ꓡꓰ ꓣꓳ ꓡꓲ ꓢꓴ ꓣꓳ ꓪꓽ ꓥ ꓡꓳ ꓧꓶꓹ ꓮꓽ ꓘꓽ ꓐꓱ ꓶ ꓞꓳ ꓫꓵꓽ ꓞꓳ ꓙꓲꓽ ꓐꓱ ꓶ ꓪꓴꓸ ꓡꓰ ꓢꓯꓼ ꓕꓵꓼ ꓢꓲ ꓠꓲ ꓚꓲ ꓛꓬ ꓐꓱ ꓶ ꓡꓰ ꓮꓸ ꓫꓵ ꓡꓰ ꓦꓲ ꓡꓰ ꓟꓽ ꓫꓬꓹ ꓤ ꓪꓴꓸ ꓠꓬꓲ ꓗꓪ ꓚꓲ ꓡꓰ ꓕꓳ ꓟ ꓕꓯ ꓬꓰ ꓐꓷ ꓐꓯ ꓠꓴ ꓟꓽ ꓥ꓿ ꓪꓴꓸ ꓡꓰ ꓙꓽ ꓪ ꓪ ꓕꓽ ꓠꓬ ꓟꓸ ꓟ ꓗꓪ ꓚꓳ ꓖꓶ ꓣꓳ ꓢꓳ ꓓꓴ ꓖꓶ ꓙꓳ꓿ ꓬꓲ 90 ꓘꓳꓼ ꓮ ꓟꓶ ꓔꓴ ꓗꓪ ꓬꓲ ꓘꓳꓼ ꓔꓯ ꓐꓯ ꓕꓽ 90 ꓘꓳꓼ ꓙꓳ ꓐꓷ ꓥ꓿ 90 ꓘꓳꓼ ꓗꓪ ꓛꓲ ꓢꓯꓼ ꓙꓳ ꓙꓳ ꓪꓴꓸ ꓡꓰ ꓔꓳ ꓫꓵꓽ ꓬꓲ ꓧꓪꓽ ꓗꓳ ꓓꓱꓽ ꓡꓰ ꓡꓳꓹ ꓬꓰ ꓐꓷ ꓥ꓿ ꓪ ꓕꓽ ꓕꓲ ꓧꓪꓹ ꓧꓪ ꓣꓳ ꓓꓵꓽ ꓙ ꓠꓬꓲ ꓕꓽ ꓠꓬ ꓬꓲ ꓜꓲꓽ ꓝꓲꓸ ꓠꓹ ꓐꓯ ꓓꓴ ꓕꓲ ꓫꓵꓽ ꓟ ꓢꓲ ꓐꓯ ꓧꓪ ꓠꓬ ꓧꓪꓽ ꓗꓳ ꓓꓱꓽ ꓗꓪ ꓐꓯ ꓕꓽ ꓠꓬ ꓣꓳ ꓠꓬꓲꓸ ꓠꓬꓲ ꓣꓳ ꓪꓴ-ꓢ ꓟꓲꓽ ꓬꓰ ꓢꓴ ꓐꓴ ꓥ ꓟꓲ ꓜꓶꓻ ꓫꓵꓻ ꓠꓹ ꓟ ꓕꓲ ꓕꓽ ꓓꓰꓽ ꓐꓱ ꓙꓽ ꓠꓯ ꓥ ꓣꓳ ꓢꓯꓼ ꓙꓳ ꓠꓹ ꓟ ꓖꓶ ꓓꓰꓽ ꓠꓹ ꓔ ꓐꓴ꓿ ꓜꓶꓻ ꓟ ꓠꓲ ꓫꓵꓻ ꓡ ꓪ ꓣꓳ ꓗꓳ ꓓꓱꓽ ꓟ ꓡꓱꓻ ꓟꓽ ꓘꓴ ꓗꓷ ꓕꓽ ꓠꓬ ꓮꓸ ꓫꓵ ꓬꓲ ꓟꓽ ꓠꓸ ꓐꓱ ꓙꓽ ꓠꓯ ꓪ ꓔ ꓠꓲ ꓣꓳ ꓗꓳ ꓓꓱꓽ ꓔꓯ ꓖꓶ ꓬꓰ ꓟꓳ ꓠꓯ ꓔ ꓥ ꓠꓴ ꓟꓸ ꓒ ꓕꓲ ꓣꓳ ꓕꓱ ꓡꓱ ꓐꓯ ꓞꓶꓽ ꓕꓲ ꓘꓶꓸ ꓖꓪ ꓔꓯ ꓛꓲ ꓔꓱꓹ ꓠꓽ ꓕꓲ ꓟꓳꓸ ꓙꓳˍ ꓥ꓿ ꓪ ꓔꓯ ꓮꓸ ꓫꓵ ꓟꓽ ꓐꓯ ꓥ ꓛꓲ ꓔꓱꓹ ꓠꓽ ꓕꓲ ꓠꓬ ꓙꓳˍ ꓐꓯ ꓖꓶ ꓒꓴ ꓗꓷ ꓦ ꓕꓽ ꓓꓵꓽ ꓙ ꓠꓬ ꓞꓲꓼ ꓕꓲ ꓗꓷ ꓦ ꓥ ꓐꓯ ꓙ ꓠꓯ ꓟꓳꓽ ꓡ ꓕꓽ ꓪꓴꓸ ꓡꓰ ꓠꓬ ꓞꓲꓼ ꓙꓳ ꓙꓳ ꓜꓽ ꓠ ꓗꓷ ꓬꓰ ꓐꓯ ꓙ ꓡꓰ꓿ ꓪ ꓕꓽ ꓪꓴꓸ ꓔ ꓑꓳꓸ ꓓꓴ ꓣꓳ ꓪꓴ-ꓢ ꓟꓲꓽ ꓬꓰ ꓢꓴ ꓐꓴ ꓔꓯ ꓖꓶ ꓢꓯꓼ ꓖꓶ ꓡꓯꓽ ꓘꓳ ꓠꓲꓹ ꓫꓵˍ ꓠꓯ ꓣꓳ ꓜꓶꓻ ꓫꓵꓻ ꓠꓹ ꓟ ꓡꓰ ꓖꓳ ꓟ ꓞꓲ ꓣꓳ ꓗꓳ ꓓꓱꓽ ꓟ ꓕꓱ ꓟ ꓔꓯ ꓖꓶ ꓡꓯꓽ ꓫꓵ ꓟꓶ ꓥ꓿ ꓢꓯꓼ ꓙꓳ ꓠꓹ ꓟ ꓗꓳ ꓓꓱꓽ ꓠꓱˍ ꓟ ꓕꓲ ꓫꓵꓽ ꓫꓵꓽ ꓔꓯ ꓗꓳꓸ ꓗꓪ ꓟꓲ ꓣꓳ ꓮꓽ ꓘꓶꓸ ꓓꓰ ꓡꓰ ꓬꓰ ꓠꓽ ꓔ ꓐꓴˍ ꓪꓴ-ꓢ ꓟꓲꓽ ꓗꓪ ꓐꓯ ꓢꓲ ꓪꓴ-ꓢ ꓟꓲꓽ ꓗꓪ ꓢꓲ ꓟꓳꓻ ꓡꓳ ꓢ ꓘꓪ ꓗꓪ ꓝꓴꓸ ꓠꓬꓹ ꓟꓶ ꓥ ꓠꓬꓹ ꓗꓸ ꓠꓬꓹ ꓕꓱ ꓡꓰ ꓮꓽ ꓖꓶ ꓟꓽ ꓥ ꓐꓷˍ ꓐꓯ ꓠꓴ ꓟ ꓠꓯ ꓣꓳ ꓡꓰ ꓮ ꓕꓽ ꓟꓸ ꓟ ꓡꓳꓹ ꓬꓲ ꓢꓲ ꓗꓪ ꓚꓳ ꓡꓰ ꓖꓶ ꓢꓴ ꓟꓳ ꓓꓴ ꓙꓳˍ ꓬꓲ ꓥ ꓟꓲ ꓡꓰ ꓞꓲ ꓪꓴꓽ ꓡ ꓥ ꓐꓯ ꓥ ꓟꓲ ꓧꓪꓸ ꓧꓪ ꓓꓻ ꓓꓻ ꓟꓶ ꓥ ꓪꓴꓸ ꓡꓰ ꓔꓬ ꓐ ꓡ ꓟ ꓪꓴꓸ ꓡꓰ ꓔꓳ ꓫꓵꓽ ꓥ ꓠꓴ ꓪꓴꓸ ꓒ ꓕꓲ ꓣꓳ ꓪꓴꓸ ꓡꓰ ꓫꓵꓻ ꓓꓴ ꓬꓰ ꓕꓽ ꓬꓲ ꓖꓶ ꓠꓲ ꓫꓵꓻ ꓟꓽ ꓫꓵꓻ ꓡ ꓟꓶ ꓥ ꓓꓳꓽ ꓠꓬ ꓪ ꓕꓽ ꓬꓲ ꓠꓲ ꓕꓲ ꓘꓶꓽ ꓟꓸ ꓬꓲꓼ ꓡ ꓠꓴ ꓟ ꓡꓰ ꓐꓯˍ ꓕꓽ ꓥꓪ ꓤ ꓠꓱ ꓐꓴ ꓜꓶꓻ ꓫꓵꓻ ꓠꓹ ꓟ ꓠꓽ ꓕꓽ ꓓꓰꓽ ꓠ ꓔ ꓐꓴˍ ꓟꓽ ꓢꓲ ꓐꓯˍ ꓬꓲ ꓠꓯ ꓪꓴꓸ ꓡꓰ ꓢꓲ ꓟꓸ ꓬꓲꓼ ꓡ ꓫꓵꓻ ꓟꓽ ꓫꓵꓻ ꓡ ꓪꓴꓸ ꓡꓰ ꓟꓶ ꓥ ꓡꓱꓸ ꓡꓱꓸ ꓟꓽ ꓘꓴ ꓖꓰ ꓖꓰ ꓟꓽ ꓘꓴ ꓗꓷ ꓕꓽ ꓠꓬ ꓮꓽ ꓘꓶꓸ ꓫꓱꓸ ꓝꓲˍ ꓟ ꓫꓸ ꓙꓵˍ ꓟ ꓪꓴꓸ ꓡꓰ ꓗꓷ ꓡ ꓐꓷˍ ꓪꓴꓸ ꓔ ꓠꓲ ꓪꓴꓸ ꓟ ꓗꓪ ꓥ ꓟꓲ ꓣꓳ ꓪꓴꓸ ꓡꓰ ꓢꓳ ꓓꓴ ꓠꓯꓸ ꓟꓶ ꓥ ꓢꓳ ꓣꓴ ꓓꓴ ꓪꓴꓸ ꓡꓰ ꓐꓯ ꓢꓲ ꓠꓲ ꓕꓱ ꓡꓰ ꓟꓲ ꓟꓲ ꓠꓲ ꓬꓲ ꓙꓲꓽ ꓖꓶ ꓛꓬ ꓪ ꓝꓲ ꓙꓲ ꓕꓲ ꓓꓴ ꓓꓴ ꓤ ꓥ ꓕꓲ ꓠꓬꓲ ꓘꓶꓽ ꓤ ꓪꓴꓸ ꓡꓰ ꓢꓯꓼ ꓖꓶ ꓡꓯꓽ ꓘꓳ ꓠꓲꓹ ꓫꓵˍ ꓟ ꓕꓱ ꓡꓱ ꓥꓳ ꓮꓽ ꓘꓶꓸ ꓫꓸ ꓟꓳ ꓪ꓿